ꓠꓲꓸ ꓠꓴ ꓟ ꓮꓽ ꓐꓽ ꓮ ꓟ ꓮꓸ ꓬꓲꓼ ꓠꓬꓲ ꓤ ꓮꓸ ꓝꓲ ꓠꓬꓲ ꓟ ꓐꓴ ꓠꓬꓲꓸ ꓠꓬꓲ ꓟꓲ ꓠꓯ ꓗꓪ ꓓꓻ ꓒ ꓚꓱꓹ ꓔꓯ ꓟꓳꓸ ꓣꓳꓽ ꓢꓪꓸ ꓟ ꓙꓲꓽ ꓗꓪ ꓠꓬ ꓩꓲ-ꓡꓲ-ꓑꓲ ꓟꓵꓽ ꓗꓪ ꓚꓳꓸ ꓠꓲ ꓙꓴꓸ ꓡꓯꓽ ꓘꓳ ꓓꓶꓽ ꓡꓯꓽ ꓘꓳ ꓔꓯ ꓢꓲ ꓟꓽ ꓓ ꓟꓬꓱ ꓓꓳꓽ ꓙꓳˍ ꓟ ꓟꓬꓱ ꓙꓳˍ ꓟ ꓕꓲ ꓣꓳ ꓥ ꓟ ꓮꓯ-ꓟ-ꓠꓴ-ꓯ ꓓ ꓐꓲ ꓓꓵꓽ ꓡ ꓒ ꓗꓬꓳ ꓚꓱꓹ ꓔꓯ ꓟꓳꓸ ꓐꓯ ꓟꓸ ꓖꓶ ꓓꓴ ꓥꓳ꓿ ꓬꓲ ꓠꓬ 1978 ꓘꓳꓼ 12 ꓦ ꓟ 17 ꓠꓬꓲ ꓕꓯ ꓛꓱꓽ ꓟꓳꓻ ꓫꓵꓽ ꓥ ꓐꓷ ꓥ꓿ ꓬꓲ ꓠꓬ ꓩꓲ-ꓡꓲ-ꓑꓲ ꓗꓴꓷꓼ ꓢꓲꓽ ꓒ ꓟꓲꓽ ꓠꓯꓸꓼ ꓗꓪ ꓥ ꓟꓲ ꓢꓲꓽ ꓒ ꓓꓽ ꓟ ꓕꓲ ꓣꓳ ꓥ ꓡꓳ꓿ ꓬꓲ ꓮ ꓟꓬꓱ ꓗꓪ ꓛꓲ ꓓꓻ ꓥ ꓐꓯ ꓠꓬ ꓬꓲ ꓠꓬ ꓟꓲ ꓠꓯ ꓗꓪ ꓟ ꓚꓴꓸ ꓡꓯꓽ ꓘꓳ ꓓꓶꓽ ꓡꓯꓽ ꓘꓳ ꓔꓯ ꓢꓲ ꓕꓲ ꓚ ꓡꓰ ꓕꓲ ꓚ ꓦꓰꓼ ꓚ ꓗꓪ ꓛꓲ ꓓꓶꓽ ꓧꓪꓸ ꓡꓰ ꓢꓴ ꓟꓲ ꓠꓯ ꓗꓪ ꓟ ꓕꓲ ꓣꓳ ꓕꓲ ꓥ ꓟ ꓓꓻ ꓒ ꓕꓲ ꓣꓳ ꓥ ꓐꓷ꓿ ꓬꓲ ꓠꓬ ꓟꓲ ꓠꓯ ꓕꓲ ꓚꓳ ꓡꓳ ꓗꓪ ꓟ ꓟꓬꓱ ꓙꓳˍ ꓟ ꓓꓶꓽ ꓡꓯꓽ ꓘꓳ ꓢꓰꓼ ꓡꓯꓽ ꓘꓳ ꓔꓯ ꓢꓲ 12 ꓧꓪꓹ ꓡꓯꓼ ꓫꓴ ꓓꓽ ꓟ ꓪ ꓢꓴ ꓕꓲ ꓣꓳ ꓥ ꓐꓷ꓿ ꓬꓲ ꓟꓽ ꓓ ꓧꓪꓸ ꓦ ꓟ ꓠꓬ ꓩꓴ-ꓡꓯꓸ-ꓪꓰꓼ꓾ ꓩꓯꓼ-ꓔꓷ-ꓪꓰꓼ꓾ ꓡꓯꓸ-ꓪꓰꓼ ꓐꓰ ꓪꓯꓼ-ꓓ-ꓪꓰꓼ ꓐꓯˍ ꓟ ꓕꓲ ꓡꓱꓼ ꓫꓵꓽ ꓡꓲ ꓟ ꓗꓪ ꓟꓽ ꓓ ꓧꓪꓸ ꓡꓱꓼ ꓫꓵꓽ ꓕꓲ ꓣꓳ ꓥ ꓐꓷ꓿ 2006 ꓘꓳꓼ ꓐꓰ 2008 ꓘꓳꓼ ꓗꓪ ꓠꓬ ꓬꓲ ꓔꓯ ꓠꓬ ꓕꓲ ꓘꓳꓼ ꓬꓲ ꓘꓳꓼ ꓗꓪ ꓙꓴꓸ ꓡꓯꓽ ꓘꓳ ꓓꓶꓽ ꓡꓯꓽ ꓘꓳ ꓔꓯ ꓢꓲ ꓟꓽ ꓓ ꓓꓻ ꓒ ꓐꓰ 2 ꓘꓳꓼ ꓡꓯꓼ ꓫꓴ ꓖꓴ ꓫꓵꓽ ꓟꓶ ꓐꓷ ꓥ꓿ 2006 ꓘꓳꓼ 2008 ꓘꓳꓼ ꓐꓰ 2009 ꓘꓳꓼ ꓗꓪ ꓠꓬ ꓟꓲ ꓠꓯ ꓗꓪ ꓟꓽ ꓓ ꓓꓻ ꓒ ꓙꓴꓸ ꓡꓯꓽ ꓘꓳ ꓓꓶꓽ ꓡꓯꓽ ꓘꓳ ꓔꓯ ꓢꓲ ꓟꓽ ꓓ ꓓꓻ ꓒ ꓐꓯˍ ꓟ ꓡꓯꓼ ꓫꓴ ꓔꓯ ꓪ ꓐꓷ ꓥ꓿ ꓬꓲ ꓠꓬ ꓟꓲ ꓠꓯ ꓗꓪ ꓡꓳ ꓗꓪ ꓟ ꓚꓱꓹ ꓥ ꓕ ꓑꓳꓸ ꓗꓪ ꓚꓳꓸ ꓠꓲ ꓑꓲꓽ ꓡꓴ ꓑꓲꓽ ꓡꓯꓽ ꓘꓳ ꓫꓵꓽ ꓙꓴꓸ ꓡꓯꓽ ꓘꓳ ꓓꓶꓽ ꓡꓯꓽ ꓘꓳ ꓫꓵꓽ ꓕꓲ ꓫꓵꓽ ꓡꓰ ꓕꓲ ꓫꓵꓽ ꓗꓪ ꓕꓱ ꓡꓱ ꓡꓳ ꓗꓪ ꓟ ꓠꓯꓸꓼ ꓗꓪ ꓟꓲ ꓠꓯ ꓗꓪ ꓠꓻ ꓐꓽ ꓠꓬꓲꓽ ꓡꓳ ꓑ ꓖꓴ ꓢꓴ ꓐꓰ ꓬꓲ ꓔꓯ 2015 ꓘꓳꓼ ꓗꓪ ꓕꓱ ꓡꓱ ꓐꓯ ꓔꓳ ꓫꓵꓽ ꓙꓳ ꓐꓷ꓿ 2010 ꓘꓳꓼ 5 ꓦ ꓕꓯ ꓬꓲ ꓔꓯ ꓠꓬ House of Representatives ꓐꓯˍ ꓟ ꓩꓲ-ꓡꓲ-ꓑꓲ ꓗꓴꓷꓼ ꓗꓪ ꓟ ꓢꓲꓽ ꓒ ꓟꓲꓽ ꓟꓯꓻ ꓢꓴ ꓐꓴ ꓠꓯꓸꓼ ꓗꓪ ꓟ ꓢꓲꓽ ꓒ ꓓꓽ ꓕꓲ ꓣꓳ ꓐꓰ ꓬꓲ ꓔꓯ ꓢꓲ ꓔ ꓟ ꓙꓳ ꓐꓷ꓿ ꓡꓳꓹ ꓬꓲ ꓟ 7 ꓦ ꓟ 20 ꓠꓬꓲ ꓕꓯ ꓟꓸ ꓠꓲ ꓑ ꓗꓬꓳ ꓠꓬ ꓗꓰ ꓔ ꓟ ꓐꓯ ꓢꓴ ꓟ ꓔꓯ ꓙꓴꓸ ꓡꓯꓽ ꓘꓳ ꓓꓶꓽ ꓡꓯꓽ ꓘꓳ ꓧꓪꓸ ꓡꓯꓽ ꓟ ꓪꓴꓸ ꓠꓬꓲ ꓠꓲ ꓟꓲ ꓠꓯ ꓗꓪ ꓟꓽ ꓓ ꓓꓻ ꓒ ꓧꓪꓸ ꓖꓴ ꓡꓰ ꓢꓴ ꓡꓯꓼ ꓫꓴ ꓟꓽ ꓓ ꓪ ꓒ ꓕꓱ ꓡꓱ ꓗꓷ ꓡꓰ ꓐꓷ꓿ ꓬꓲ ꓧꓪꓸ ꓬꓰˍ ꓟ ꓠꓬ 147 ꓧꓪꓹ ꓧꓪꓸ ꓡꓰꓳ ꓐꓰ ꓐꓯ ꓔ ꓟ ꓙꓳ ꓐꓷ꓿ ꓕꓱ ꓟ ꓠꓬ ꓟꓸ ꓠꓯ ꓐꓽ ꓗꓬꓳ ꓚꓱꓹ ꓔꓯ ꓟꓳꓸ ꓚ ꓟꓲꓽ ꓥ ꓡꓳ꓿